ꓠꓬꓲꓸ ꓟꓲ ꓟ ꓢꓲꓽ ꓫꓬ ꓪꓴ-ꓢ ꓐꓯ ꓘꓶ ꓠꓬ ꓮꓸ ꓫꓵ ꓥ ꓐꓯ ꓠꓬ 1 ꓘꓳ-ꓡꓲ-ꓕꓴ ꓕꓳ ꓶ 11 ꓕꓱ 3 ꓝꓲꓸ ꓕꓱ 1 ꓝꓲꓸ ꓟ ꓥ ꓡꓳ꓿ ꓮꓽ ꓙꓵ ꓢꓴ ꓵ ꓠꓬꓲ ꓡꓯꓼ ꓡꓳ꓿ ꓖꓳ ꓡꓱ ꓥ ꓟꓲ ꓞꓳ ꓑ ꓤ ꓮ ꓡꓲ ꓕꓲ ꓣꓳ ꓥ ꓟꓲ ꓬꓲ ꓪꓴꓸ ꓓꓵ ꓠꓬ ꓙꓲ-ꓢꓴ ꓥ ꓟ ꓐꓰ ꓤ ꓐꓴ ꓠꓽ ꓪꓴꓸ ꓓꓵ ꓠꓬ ꓞꓳ ꓑ ꓤ ꓥ ꓟ ꓐꓰ ꓙꓲ-ꓢꓴ ꓪꓴꓸ ꓓꓵ ꓠꓬ ꓪꓴ-ꓢ ꓥ ꓟ ꓠꓴ ꓪꓽ ꓔꓯ ꓢꓷꓸ ꓝꓲ ꓠꓲꓹ ꓫꓵˍ ꓡꓳ꓿ ꓮꓽ ꓘꓶꓸ ꓬꓳꓸ ꓚꓬꓴ ꓟ ꓢꓲꓽ ꓫꓬ ꓐꓯ ꓘꓶ ꓕꓲ ꓕꓲ ꓝꓲꓸ ꓟ ꓠꓬꓲꓸ ꓟꓲ ꓥꓪ ꓕꓲ ꓟ ꓓꓸ ꓛꓳ ꓢꓲ ꓠꓬꓲ ꓪꓴ-ꓢ ꓐꓯ ꓘꓶ ꓑꓶ ꓖꓶ ꓤ ꓠꓲꓹ ꓫꓵˍ ꓡꓳ꓿ ꓮ ꓐ ꓪꓴꓸ ꓦꓬꓼ ꓠꓬꓲ ꓥ ꓠꓬꓲ ꓖꓳ ꓡꓱ ꓥ ꓟꓲ ꓞꓳ ꓑ ꓤ ꓮ ꓡꓲ ꓕꓲ ꓣꓳ ꓥ ꓟꓲ ꓬꓲ ꓪꓴꓸ ꓓꓵ ꓠꓬ ꓙꓲ-ꓢꓴ ꓥ ꓡꓳ꓿ ꓞꓳ ꓑ ꓤ ꓠꓬ ꓮꓽ ꓙꓵ ꓟ ꓕꓯꓽ ꓢꓴ ꓪꓴꓸ ꓓꓵ ꓢꓴ ꓟꓽ ꓐꓯ ꓡꓳ꓿ ꓬꓲ ꓪꓴꓸ ꓓꓵ ꓠꓬ ꓙꓲ-ꓢꓴ ꓥ ꓙꓳ꓿ ꓤ ꓟꓽ ꓤ ꓪꓴꓸ ꓓꓵ ꓠꓽ ꓠꓬꓲ ꓞꓳ ꓑ ꓤ ꓥ ꓡꓳ ꓐꓯ ꓡꓯ꓿ ꓖꓳ ꓡꓱ ꓟꓲ ꓞꓳ ꓑ ꓤ ꓪꓴꓸ ꓓꓵ ꓠꓬ ꓙꓲ-ꓢꓴ ꓥ ꓙꓳ꓿ ꓙꓲ-ꓢꓴ ꓪꓴꓸ ꓓꓵ ꓠꓬ ꓪꓴ-ꓢ ꓥ ꓙꓳ꓿ ꓮ ꓕꓲ ꓟ ꓔꓯ ꓥꓪ ꓠꓴ ꓔꓯ ꓪꓴꓸ ꓓꓵ ꓐꓯˍ ꓟ ꓕꓱ ꓕꓲ ꓘꓶꓽ ꓟ ꓔꓯ ꓐꓯˍ ꓟ ꓖꓶ ꓠꓬꓲ ꓫꓵ꓿ ꓮ ꓡꓲ ꓗꓹ ꓠꓬꓲ ꓪꓴꓸ ꓓꓵ ꓐꓯ ꓞꓳ ꓤ ꓕꓲ ꓣꓳ ꓔꓯ ꓪꓴ-ꓢ ꓡꓰ ꓚꓰꓼ ꓔ ꓟꓬ ꓮ ꓡꓲ ꓗꓪ ꓐꓰ ꓠꓬꓲ ꓙꓵꓽ ꓟꓳˍ ꓠꓴ ꓐꓯ ꓪꓴꓸ ꓠꓶꓸ ꓗꓪ ꓐꓰ ꓪꓴꓸ ꓠꓶꓸ ꓕꓲ ꓟ ꓠꓯꓸꓼ ꓗꓪ ꓠꓬ ꓘꓪ ꓡꓳ ꓟꓲ ꓥꓳ ꓐꓯ ꓮ ꓣꓳ ꓙꓳ ꓲ-ꓡꓲ-ꓫꓵ ꓠꓬ ꓠ-ꓪ-ꓢ ꓢꓲ-ꓢꓲ-ꓔꓯ ꓕꓲ ꓟ ꓕꓳ ꓪ ꓐꓰ ꓡꓻ ꓠꓬꓲ ꓗꓸ ꓗꓴ ꓙꓳˍ ꓐꓰ ꓕꓱ ꓕꓱ ꓕꓯ ꓠꓴ ꓕ ꓫꓱ ꓠꓬꓲ ꓗꓷ ꓕꓶ ꓗꓷ ꓕꓶ ꓗꓷ ꓟ ꓠꓬꓲ ꓗꓴ ꓞꓹ ꓪ ꓐꓰ ꓕꓲ ꓬꓯꓼ ꓙꓰ꓿ ꓖꓳ ꓪ ꓠꓬ ꓕꓱ ꓡꓱ ꓐꓰ ꓬꓲ ꓢꓲ ꓜꓴ ꓢꓲ ꓗꓴ ꓜꓴ ꓕꓱ ꓟ ꓕꓱ ꓡꓱ ꓐꓰ ꓬꓯꓼ ꓬꓰ ꓕꓲ ꓜꓽ ꓖꓴ ꓮꓽ ꓙꓵ ꓕꓲ ꓖꓳ ꓓꓱ ꓓꓱ ꓢꓲ ꓜꓴ ꓕꓱ ꓧꓳꓽ ꓟ ꓕꓱ ꓬꓯꓼ ꓙꓰ ꓠꓬꓲ ꓪꓴꓸ ꓠꓶꓸ ꓗꓪ ꓐꓰ ꓡꓰ ꓫꓸ ꓕꓱˍ ꓙꓳ꓿ ꓕꓲ ꓒꓯꓹ ꓔꓱꓼ ꓶ ꓓꓳ ꓐꓯˍ ꓟ ꓪꓴꓸ ꓠꓶꓸ ꓗꓪ ꓐꓯ ꓕꓲ ꓒꓯꓹ ꓕꓲ ꓔꓱꓼ ꓡ ꓙꓳ꓿ ꓕꓲ ꓡꓰ ꓬꓰ ꓔꓳ ꓕꓲ ꓫꓱ ꓠꓬ ꓮ ꓕꓲ ꓟ ꓔꓶ ꓡꓯ ꓐꓯ ꓬꓰ ꓳ ꓔꓶ ꓐꓷ ꓐꓯ ꓟ ꓕꓱ ꓧꓶ ꓕꓯ ꓢ ꓕꓱ ꓔꓶ ꓗꓴ ꓣꓳ꓿ ꓖꓳ ꓠꓬ ꓔꓶ ꓟ ꓕꓲ ꓡꓯ ꓡꓯ ꓒꓯꓹ ꓔꓱꓼ ꓐꓯ ꓟ ꓟꓲ ꓮ ꓡꓲ ꓥ ꓕꓳ ꓐꓯ ꓢꓲ ꓕꓯ ꓐꓯ ꓠꓬꓲ ꓕꓲ ꓖꓳ ꓟꓲ ꓪꓴ-ꓢ ꓚꓬ ꓡ ꓟ ꓠꓬ ꓞꓹ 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 ꓙꓰ ꓫꓵ ꓥꓪ ꓐꓯ ꓟ ꓠꓬꓲ ꓗꓸ ꓠꓯꓸ ꓛꓲ ꓫꓵ ꓮꓽ ꓙꓵ ꓫꓸ ꓕꓯ ꓟ ꓟꓳꓻ ꓟ ꓠꓻ ꓐꓰ ꓠꓱꓽ ꓟ ꓩꓮꓲ ꓢꓯꓼ ꓜꓲ ꓫꓵ ꓥꓳ꓿ ꓮ ꓣꓳ ꓥ ꓐ ꓮꓽ ꓙꓵ ꓪꓴꓸ ꓠꓶꓸ ꓗꓪ ꓐꓰ ꓡꓰ ꓢꓷꓸ ꓞꓲ ꓠꓬꓲ ꓮꓽ ꓙꓵ ꓡꓯꓸ ꓖꓶ ꓫꓵ ꓕꓱ ꓟ ꓠꓬ ꓕꓲ ꓖꓳ ꓓꓱ ꓡꓯꓸ ꓡꓯ ꓙꓵꓽ ꓔꓬ ꓢꓴ ꓙ ꓖꓴ ꓧꓳꓽ ꓢꓴ ꓚꓱꓹ ꓟꓳꓸ ꓖꓶ ꓢꓴ ꓲ-ꓢꓴ-ꓣ-ꓫꓵ ꓟꓲ ꓬꓲ ꓬꓰ ꓥꓳ꓿ ꓮ ꓡꓲ ꓬꓰ ꓙꓵꓽ ꓔꓬ ꓟ ꓬꓲ ꓥꓳ꓿ ꓮ ꓡꓲ ꓬꓰ ꓠ ꓗꓹ ꓐꓯ ꓟ ꓬꓲ ꓬꓰ ꓥꓳ꓿ ꓬꓲ ꓒꓬꓱꓼ ꓡ ꓠ ꓥ ꓠ ꓛꓬ ꓟꓲ ꓬꓲ ꓡꓰ ꓧꓳꓽ ꓬꓰ ꓔꓬ ꓟ ꓪꓴꓸ ꓓꓵ ꓕꓲ ꓪꓴ-ꓢ ꓡꓰ ꓚꓰꓼ ꓔ ꓟ ꓕꓱ ꓟ ꓔꓯ ꓠꓴ ꓮꓽ ꓐ ꓪꓴ ꓕꓱ ꓡꓱ ꓐꓯ ꓠꓬ ꓮꓽ ꓐ ꓪꓴ ꓠꓬ ꓪꓴꓸ ꓓꓵ ꓥ ꓡꓳ ꓐꓯ ꓟ ꓬꓲ ꓢꓲ ꓠꓽ ꓮꓽ ꓘꓶꓸ ꓠꓯꓸ ꓡꓳ ꓥꓳ꓿ ꓠꓬꓲ ꓢꓲ ꓟ ꓐꓴ ꓮ ꓘꓶ ꓛꓲ ꓐꓯ ꓡꓰ ꓠꓬꓲ ꓟꓽ ꓠ ꓠꓹ ꓟꓽ ꓠ ꓠꓹ ꓕꓽ ꓬꓰ ꓟ ꓬꓲ ꓜꓲ ꓐꓯ ꓠꓴ ꓧꓶꓸ ꓓꓯ ꓐꓯ ꓠ ꓗꓹ ꓫꓵ ꓪꓴꓸ ꓓꓵ ꓐꓯ ꓔꓯ ꓪꓴꓸ ꓓꓵ ꓖꓳ ꓡꓱ ꓠꓬ ꓮꓸ ꓫꓵ ꓐꓰ ꓫꓱꓸ ꓐꓯ ꓕꓱ ꓟ ꓔꓯ ꓥꓪ ꓐꓯ ꓠꓬꓲ ꓮ ꓐ ꓔꓱ ꓦꓲ ꓠꓯꓸ ꓪ ꓔꓬ ꓡꓳ꓿ ꓦꓲ ꓘꓴꓽ ꓕꓲ ꓟ ꓗꓪ ꓠꓬ ꓪꓴꓽ ꓓꓰ ꓡꓰ ꓟ ꓮ ꓐ ꓠꓬ ꓪꓴꓸ ꓓꓵ ꓥꓳ꓿ ꓮ ꓟ ꓔꓯ ꓟꓲ ꓬꓲ ꓪꓴꓸ ꓓꓵ ꓬꓰ ꓥꓳ꓿ ꓤ ꓫꓵꓸ ꓤ ꓠꓱ ꓔꓯ ꓟꓲ ꓬꓲ ꓪꓴꓸ ꓓꓵ ꓬꓰ ꓥꓳ꓿ ꓮ ꓟ ꓐꓰ ꓮ ꓐ ꓠꓬ ꓤ ꓠꓱ ꓐꓴ ꓔꓯ ꓧꓳꓽ ꓢꓴ ꓖꓳ ꓠꓬ ꓮ ꓐ ꓐꓰ ꓮ ꓟ ꓠꓬ ꓬꓲ ꓪꓽ ꓗꓪ ꓡꓰ ꓖꓴ ꓡꓰ ꓫꓵꓽ ꓟ ꓥ꓿ ꓬꓲ ꓪꓽ ꓠꓬ ꓮ ꓟ ꓔꓯ ꓛꓳ ꓠ ꓗꓹ ꓙꓲ-ꓢꓴ ꓔꓯ꓾ ꓙꓲ-ꓢꓴ ꓠꓬ ꓪꓴ-ꓢ ꓔꓯ ꓛꓳ ꓡꓳ ꓕꓱ ꓟ ꓠꓴ ꓐꓯ ꓟꓽ ꓛꓳ ꓥ꓿ ꓖꓳ ꓡꓱ ꓠꓬꓲ ꓮ ꓐ ꓐꓯ ꓟ ꓠꓬ ꓦꓲ ꓘꓴꓽ ꓕꓲ ꓟ ꓗꓪ ꓮ ꓘꓶꓸ ꓣꓳ ꓚꓬ ꓟ ꓗꓪ ꓧꓳꓽ ꓢꓴ ꓥ꓿ ꓮ ꓐ ꓐꓴ ꓢꓯꓼ ꓐ ꓥꓳ ꓐꓯ ꓦꓲ ꓘꓴꓽ ꓟꓲ ꓢꓯꓼ ꓐ ꓥꓳ꓿ ꓮ ꓟ ꓐꓴ ꓮꓸ ꓫꓵ ꓬꓲ ꓟꓬꓱꓽ ꓟꓽ ꓙꓳ ꓐꓯ ꓫꓵ ꓟꓽ ꓥ ꓡꓳ꓿ ꓠꓬꓲ ꓟꓲ ꓠꓬ ꓮ ꓐ ꓪꓴ ꓔꓯ ꓢꓯꓼ ꓖꓶ ꓔꓬ ꓠꓬꓲ ꓕꓱ ꓡꓱ ꓐꓯ ꓡꓳ ꓥ꓿ ꓠꓴ ꓮ ꓟ ꓐꓴ ꓕꓱ ꓟ ꓠꓽ ꓬꓲ ꓡꓰ ꓥ ꓐꓳ ꓥꓪ ꓬꓲ ꓟꓽ ꓛꓵ ꓐꓳ ꓕꓽ ꓓꓵꓽ ꓙꓽ ꓟ꓿ ꓮ ꓐ ꓮ ꓟ ꓐꓯ ꓟ ꓠꓬ ꓤ ꓠꓱ ꓢꓲ ꓤ ꓠꓱ ꓐꓯ ꓧꓳꓽ ꓢꓴ ꓦꓲ ꓘꓴꓽ ꓕꓱ ꓟ ꓔꓯ ꓔꓯ ꓟꓳꓸ ꓥꓪ ꓝꓲ ꓐꓯ ꓥꓪ ꓕꓲ ꓦꓲ ꓘꓴꓽ ꓕꓱ ꓟ ꓔꓯ ꓟꓳꓸ ꓐꓯ ꓥꓪ ꓐꓯ ꓕꓲ ꓢꓯꓸ ꓕꓲ ꓟ ꓓꓳ ꓡꓳ꓿ ꓢꓯꓸ ꓐꓯ ꓟꓬ ꓡꓳ ꓟꓲ ꓥꓪ ꓠꓬ ꓗ ꓡ ꓝꓲ ꓐꓯ ꓫꓵ꓿ ꓗ ꓡ ꓝꓲ ꓐꓯ ꓟ ꓫꓵ ꓥ꓿ ꓣꓳ ꓧꓪꓽ ꓕꓱ ꓟ ꓗꓪ ꓘꓶꓽ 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 ꓧꓪꓽ ꓬꓲ ꓚꓰ ꓘꓴꓸ ꓤ ꓐꓯ ꓫꓵ꓿ ꓧꓪꓽ ꓬꓲ ꓚꓰ ꓘꓴꓸ ꓤ ꓖꓳ ꓟ ꓠꓬ ꓮ ꓪꓴ ꓛꓲ ꓣꓳ ꓡꓰ ꓐꓯ ꓢꓯꓸ ꓕꓲ ꓟ ꓕꓲ ꓗꓹ ꓣꓳ꓿ ꓖꓳ ꓠꓬ ꓫꓵꓽ ꓥ ꓐꓯ ꓠꓬ ꓢꓯꓸ-ꓕꓳ-ꓑ-ꓡ-ꓢ ꓐꓯ ꓟ ꓠꓬ ꓬꓲ ꓮ ꓪꓴꓸ ꓪꓴꓸ ꓬꓲ ꓕꓲ ꓥ ꓔꓱꓹ ꓦꓲ ꓠꓯꓸ ꓪ ꓠꓬ ꓮ ꓪꓽ ꓬꓰ ꓬꓲ ꓐ ꓡꓱ ꓕꓲ ꓟ ꓠꓬ ꓡꓰ ꓥ ꓟꓬ ꓠꓲꓹ-ꓘꓲ-ꓡꓲ-ꓡ-ꓢ ꓕꓲ ꓠꓬꓲ ꓟ ꓟ ꓔꓯ ꓔꓯ ꓞꓹ ꓬꓲ ꓮ ꓟꓲ ꓪꓰ ꓟ ꓠꓬ ꓢꓯꓸ ꓕꓲ ꓟ ꓮ ꓪꓴꓸ ꓛꓲ ꓮꓽ ꓙꓳ ꓟꓲ ꓧꓪꓽ ꓮ ꓟꓲ ꓧꓪꓽ ꓪ ꓢꓯꓸ ꓙꓳ ꓧꓪꓽ ꓗꓴꓸ ꓙꓲ ꓢꓯꓸ ꓟꓲ ꓬꓲ ꓔꓱꓹ ꓪꓴꓸ ꓗꓴ ꓟ ꓢꓯꓸ ꓟꓲ ꓬꓲ ꓔꓱꓹ ꓪꓳꓼ ꓔꓳ ꓢꓯꓸ ꓟꓲ ꓬꓲ ꓔꓱꓹ ꓥ ꓫꓵꓽ ꓟꓽ ꓫꓱꓸ ꓡꓯ ꓘꓳ ꓬꓲ ꓑꓳꓸ ꓟꓬ ꓙꓳ ꓥꓪ ꓠꓽ ꓡꓰ ꓟꓸ ꓖꓶ ꓖꓴ ꓟ ꓓ꓿ ꓖꓳ ꓠꓬ ꓕꓱ ꓡꓱ ꓙꓳ ꓕꓱ ꓧꓳꓽ ꓟ ꓠꓬ ꓫꓬꓼ ꓐꓯ ꓕꓱ ꓧꓳꓽ ꓟ ꓟꓬꓱꓽ ꓣꓱꓽ ꓢꓲ ꓠꓬꓲ ꓬꓲ ꓪꓽ ꓟꓬꓱꓽ ꓣꓱꓽ ꓢꓲ ꓠꓬꓲ ꓢꓯꓸ ꓕꓲ ꓟ ꓕꓲ ꓟ ꓗꓸ ꓠꓯꓸ ꓕꓲ ꓟ ꓪꓴꓽ ꓡ ꓕꓯ ꓠꓬ ꓖꓳ ꓓꓱꓽ ꓟꓲ ꓕꓱ ꓡꓱ ꓪꓴꓽ ꓡ ꓙꓳ꓿ ꓢꓯꓸ ꓕꓲ ꓟ ꓟꓬꓱꓽ ꓟꓽ ꓣꓱꓽ ꓐꓯ ꓠꓬ ꓟꓬꓱꓽ ꓟꓽ ꓣꓱꓽ ꓟ ꓢꓯꓸ ꓠꓬ ꓫꓵꓽ ꓛꓵꓽ ꓡꓰ ꓠꓬ ꓫꓵꓽ ꓛꓵꓽ ꓡꓳꓸ ꓡꓰ ꓢꓯꓸ ꓟꓬꓽ ꓡꓰ ꓐꓯ ꓠꓬ ꓫꓵꓽ ꓛꓵꓽ ꓡꓳꓸ ꓡꓰ ꓠꓬ ꓮ ꓡꓲ ꓐꓯ ꓪꓴꓸ ꓫꓵꓽ ꓟꓬꓴ-ꓘꓷ-ꓢ ꓮ ꓡꓲ ꓐꓯ ꓠꓻ ꓐ ꓓꓳ ꓡꓰ ꓐꓯ ꓠꓬ ꓠꓬꓲꓸ ꓶ ꓫꓵꓽ ꓓꓳ ꓡ ꓐꓲ ꓘꓶ ꓐꓲ ꓘꓶ ꓐꓲ ꓘꓶ ꓘꓶ ꓡ ꓟ ꓕꓱ ꓢꓯꓸ ꓕꓳ ꓟ ꓫꓵꓻ ꓠꓬꓲ ꓒꓬꓱꓼ ꓡꓳ ꓫꓵꓽ ꓡꓯ꓿ ꓖꓳ ꓠꓬ ꓘꓪꓽ ꓖꓳ ꓓꓱ ꓕꓲ ꓟ ꓪꓴꓽ ꓡ ꓠꓹ ꓟ ꓟꓬꓱꓽ ꓢꓯꓸ ꓕꓲ ꓟ ꓬꓰ ꓚꓬꓹ ꓟ ꓡꓰ ꓐꓰ ꓦꓲ ꓘꓴꓽ ꓕꓲ ꓟ ꓮ ꓐꓯ ꓡꓯ ꓘꓴ ꓜꓲ ꓞꓳ ꓕꓲ ꓟ ꓜꓴꓻ ꓕꓲ ꓟ ꓪꓴꓽ ꓡ ꓠꓹ ꓟ ꓠꓬ ꓦꓲ ꓘꓴꓽ ꓕꓲ ꓟ ꓠꓬ ꓢꓯꓸ ꓥ ꓙꓳ꓿ ꓦꓲ ꓘꓴꓽ ꓕꓲ ꓟ ꓪꓴꓽ ꓡ ꓟ ꓐꓯ ꓕꓯ ꓠꓬ ꓘꓴ ꓜꓲ ꓞꓳ ꓟꓲ ꓪꓴꓽ ꓡ ꓙꓳ꓾ ꓜꓴꓻ ꓥ ꓟꓲ ꓪꓴꓽ ꓡ ꓙꓳ꓿ ꓖꓳ ꓠꓬꓲ ꓥꓪ ꓟ ꓝꓲ ꓕꓲ ꓟ ꓟꓸ ꓖꓶ ꓠꓬꓲ ꓕꓲ ꓦꓲ ꓘꓴꓽ ꓐꓯ ꓟ ꓢꓯꓸ ꓕꓲ ꓟ ꓓꓯ ꓥꓪ ꓬꓲ ꓡꓴ ꓡꓴ ꓬꓲ ꓡꓴ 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 ꓠꓬ ꓦꓲ ꓘꓴꓽ ꓮꓽ ꓟꓬꓹ ꓡꓴꓽ ꓥꓳ ꓕꓯ ꓠꓬ ꓘꓴ ꓜꓲ ꓞꓳ ꓕꓲ ꓟ ꓟꓽ ꓒꓵꓽ ꓡ꓾ ꓒꓵꓽ ꓡꓳ꓿ ꓜꓴꓻ ꓕꓲ ꓟ ꓒꓵꓽ ꓡꓳ ꓕꓲ꓿ ꓪꓴꓸ ꓠꓬ ꓦꓲ ꓘꓴꓽ ꓕꓲ ꓟ ꓡꓰ ꓕꓲ ꓟ ꓪꓴꓽ ꓡ ꓠꓬ ꓘꓴ ꓜꓲ ꓞꓳ ꓜꓴꓻ ꓟꓲ ꓪꓴꓽ ꓡꓳ꓿ ꓦꓲ ꓘꓴꓽ ꓕꓲ ꓟ ꓟꓽ ꓪꓴꓽ ꓡ ꓟ ꓠꓬ ꓡꓰ ꓘꓴ ꓜꓲ ꓞꓳ ꓟꓽ ꓪꓴꓽ ꓡ꓿ ꓦꓲ ꓘꓴꓽ ꓕꓲ ꓟ ꓟꓽ ꓠꓽ ꓓꓶꓽ ꓡ ꓘꓴ ꓫꓬ ꓡ ꓘꓴ ꓟ ꓠꓬ ꓮ ꓕꓯ ꓠꓬꓲ ꓘꓴ ꓦꓲ ꓘꓴ ꓜꓲ ꓞꓳ ꓕꓲ ꓟ ꓟꓽ ꓪꓴꓽ ꓡ꓿ ꓡꓲ ꓢꓴ ꓫꓵꓽ ꓐꓯ ꓟ ꓕꓲ ꓜꓴꓻ ꓟꓲ ꓪꓴꓽ ꓡ ꓟꓽ ꓓ꓿ ꓦꓲ ꓘꓴꓽ ꓕꓲ ꓟ ꓧꓳꓹ ꓡ ꓘꓴ ꓐꓯ ꓠꓬ ꓮꓽ ꓙꓵ ꓢꓴ ꓟꓲ ꓧꓳꓹ ꓡ ꓘꓴ꓿ ꓮ ꓥꓪ ꓕꓲ ꓠꓸ ꓢ ꓢꓲ ꓡ ꓥꓪ ꓕꓲ ꓟꓲ ꓫꓱꓸ ꓖꓶ ꓟ ꓕꓲ ꓫꓵꓽ ꓙꓳ ꓥ꓿ ꓮ ꓟꓲ ꓡꓯ ꓟꓲ ꓡꓯ ꓡꓯ ꓙꓳ ꓪ꓿ ꓳ꓾ ꓧꓪ ꓗꓳ ꓒ ꓟꓸ ꓒ꓿ ꓕꓲ ꓥꓳ ꓠꓴ ꓠꓸ ꓤ ꓢꓴ ꓕꓲ ꓧꓳꓽ ꓟ ꓠꓬ ꓮ ꓘꓶ ꓫꓬꓼ ꓡꓯ ꓘꓳ ꓠꓴ ꓛꓲ ꓟꓽ ꓫꓵ ꓡ ꓢꓯꓸ ꓠꓯ ꓧꓳꓹ ꓡꓰ ꓡꓯ ꓐꓯ꓿ ꓮ ꓡꓲ ꓗꓹ ꓟꓽ ꓧꓳꓹ ꓡꓰ ꓟꓽ ꓓ ꓡꓰ ꓗꓹ ꓫꓵꓽ ꓤ ꓧꓪ ꓤ ꓟ ꓚ ꓕ ꓟ ꓮ ꓡꓲ ꓐꓰ ꓠꓬꓲ ꓧꓳꓹ ꓡꓯ ꓘꓳ ꓟꓽ ꓓ ꓢꓲ ꓠꓹ ꓟꓽ ꓠꓯ ꓐꓯ ꓟꓽ ꓓ ꓡꓯ ꓟꓽ ꓥ꓿ ꓮ ꓕꓲ ꓟ ꓠꓬ ꓮ ꓡꓲ ꓥ ꓕꓲ ꓢꓯꓸ ꓕꓲ ꓟ ꓬꓲ ꓞꓳ ꓬꓲ ꓧꓳꓹ ꓚ ꓡꓯ ꓘꓳ ꓕꓲ ꓠꓲꓹ ꓕꓳ ꓪ ꓗꓷ ꓡꓰ ꓟ ꓕꓲ ꓟ ꓔꓯ ꓥꓪ ꓘꓶꓸ ꓢꓯꓼ ꓣꓴ ꓪ ꓫꓵ ꓠꓱꓸ ꓐꓯ ꓢꓴ ꓡꓰ ꓥꓪ ꓟꓬꓹ ꓐꓯ ꓐꓯ ꓥꓳ꓿ ꓠꓹ ꓞꓹ ꓢꓲ ꓡꓯ ꓮ ꓕꓲ ꓕꓽ ꓔꓲ ꓥ ꓡꓳ ꓟꓲ ꓥꓪ ꓐꓯ ꓮ ꓕꓲ ꓕꓽ ꓔꓲ ꓕꓲ ꓪꓴꓸ ꓟ ꓠꓹ ꓡꓰ ꓥ ꓬꓲ ꓫꓵꓽ ꓬꓲ ꓚ ꓡꓯ ꓘꓳ ꓕꓲ ꓡꓰ ꓚ ꓡꓯ ꓕ ꓟꓽ ꓧꓳꓹ ꓡꓯ ꓗꓪ ꓚ ꓩꓴ ꓗꓪ ꓟꓽ ꓧꓳꓹ ꓡꓯ ꓕ ꓚ ꓩꓴ ꓡꓯ ꓕꓲ ꓗꓹ ꓟꓽ ꓥ ꓕꓲ ꓗꓹ ꓧꓳꓹ ꓡꓯ ꓘꓳ ꓡꓯ ꓫꓵꓽ ꓖꓳ ꓠꓬꓲ ꓮꓽ ꓟ ꓡꓰ ꓫꓬꓼ ꓡꓯ ꓘꓳ ꓟꓽ ꓠ ꓫꓬꓼ ꓡꓯ ꓘꓳ ꓡꓯ ꓢꓯꓸ ꓠꓯꓹ ꓪ ꓟꓽ ꓢꓸ ꓕꓲ ꓕꓲ ꓟꓽ ꓠ ꓪ ꓫꓵꓽ ꓕꓲ ꓟ ꓠꓬ ꓣꓳ ꓢꓯꓸ ꓕꓲ ꓟ ꓦꓲ ꓘꓴꓽ ꓕꓲ ꓟ ꓬꓲ ꓕꓲ ꓟ ꓗꓪ ꓐꓰ ꓘꓴ ꓜꓲ ꓞꓳ ꓕꓲ ꓟ ꓪꓴꓽ ꓡ ꓟꓳꓼ ꓡ ꓟ ꓢꓷꓸ ꓡꓰ ꓓꓴ ꓬꓲ ꓗꓸ ꓛꓲ ꓕꓲ ꓟ ꓡ ꓫꓵꓽ ꓥꓪ ꓐꓯ ꓠꓬꓲ ꓣꓳ ꓘꓴ ꓜꓲ ꓞꓳ ꓠꓬ ꓮ ꓕꓯ ꓟꓽ ꓗꓪ ꓡꓰ ꓥꓪ ꓮ ꓟ ꓘꓹ ꓓ ꓮ ꓕꓯ ꓟꓽ ꓗꓪ ꓡꓰ ꓮ ꓟ ꓘꓹ ꓓ ꓳ ꓘꓰ꓿ ꓧꓳꓹ ꓡꓯꓽ ꓘꓳ ꓟ ꓗꓪ ꓐꓰ ꓘꓴ ꓜꓲ ꓞꓳ ꓠꓬ ꓪꓴꓽ ꓡ ꓢꓲ ꓧꓹ ꓡꓯꓽ ꓘꓳ ꓟ ꓟꓽ ꓙꓳ꓿ ꓧꓳꓹ ꓡꓯꓽ ꓘꓳ ꓟꓽ ꓙꓳ ꓡꓳ꓾ ꓧꓹ ꓡꓯꓽ ꓘꓳ ꓟ ꓟꓽ ꓙꓳ꓿ ꓕꓲ ꓟ ꓮꓽ ꓘꓶꓸ ꓬꓰ ꓫꓵꓽ ꓥꓳ꓿ ꓮ ꓟꓶ ꓠꓬ ꓥꓪ ꓕꓲ ꓔꓯ ꓟꓶ ꓙꓰ ꓥꓳ꓿ ꓮꓸ ꓫꓵ ꓐꓯ ꓐꓯ ꓠꓬ ꓕꓲ ꓗꓪ ꓝꓲꓸ ꓗꓪ ꓙꓰ ꓡꓯ꓿ ꓮ ꓐ ꓠꓬ ꓘꓴꓻ ꓦꓲ ꓘꓴꓽ ꓗꓪ ꓪꓴꓸ ꓓꓵ ꓬꓲꓼ ꓢꓴ ꓥ ꓡꓳ꓿ ꓪꓴꓸ ꓓꓵ ꓬꓲꓼ ꓢꓴ ꓠꓬ ꓬꓲ ꓔꓯ ꓛꓳꓽ ꓠꓹ ꓟ ꓦꓲ ꓢꓲ ꓟ ꓐꓰ ꓤ ꓢꓲ ꓠꓲ ꓐꓴ ꓙꓳˍ ꓡꓳ꓿ ꓖꓳ ꓡꓱ ꓥ ꓟꓲ ꓬꓲ ꓮ ꓡꓲ ꓠꓵ ꓠꓬ ꓮ ꓡꓲ ꓙꓵꓽ ꓟ ꓠꓹ ꓦ ꓥꓪ ꓮ ꓐꓽ ꓥ ꓡꓯ ꓠꓯ ꓐꓯ ꓥꓪ ꓐꓯ ꓘꓶ ꓟ ꓠꓹ ꓠꓹ ꓡꓰ ꓓ ꓤ ꓟꓶ ꓐꓯ ꓟ ꓤ ꓖꓴ ꓡꓯ ꓠꓹ ꓠꓹ ꓗꓹ ꓡꓯ ꓢꓯꓼ ꓖꓶ ꓠꓬꓲ ꓕꓽ ꓬꓰ ꓥ꓿ ꓠꓴ ꓔꓯ ꓧꓳꓽ ꓢꓴ ꓠꓴ ꓔꓯ ꓙꓵꓽ ꓢꓴ ꓕꓯꓽ ꓢꓲ ꓪ ꓟ ꓔꓬ ꓬꓰ-ꓢꓴ ꓔꓬ ꓡꓳ꓿ ꓬꓰ-ꓢꓴ ꓕꓯꓽ ꓢꓲ ꓡꓳ ꓪꓴ-ꓢ ꓔꓬ ꓡꓳ꓿ ꓠꓴ ꓧꓳꓽ ꓟ ꓡꓯ ꓧꓳꓽ ꓟ ꓡꓯ ꓠꓴ ꓛꓳ ꓠ ꓔ ꓠꓲ ꓠꓴ ꓦ ꓦ ꓬꓰ ꓟꓽ ꓓ ꓡꓳ꓿ ꓥꓳ ꓦꓲ ꓢꓲ ꓟ ꓐꓴ ꓠꓴ ꓦꓲ ꓢꓲ ꓒ ꓦ ꓦ ꓬꓰ ꓡ ꓠꓴ ꓕꓲ ꓖꓴ ꓟ ꓖꓴ ꓡꓯ ꓟ ꓪꓴꓸ ꓗꓷ ꓡꓰ ꓥꓳ꓿ ꓠꓴ ꓧꓳꓽ ꓢꓴ ꓠꓴ ꓕꓯ ꓟꓳꓸ ꓟꓳ ꓔꓬ ꓡꓯ ꓥꓳ꓿ ꓠꓴ ꓟ ꓔꓯ ꓟꓽ ꓛꓳ ꓬꓲ ꓠꓴ ꓫꓵꓽ ꓧꓪ ꓐꓯ ꓧꓳꓽ ꓢꓴ ꓠꓴ ꓟ ꓡꓰ ꓖꓪ ꓬꓰ-ꓢꓴ ꓔꓯ ꓛꓳ ꓟ ꓥ ꓠ ꓔꓳ ꓫꓵ ꓥꓪ ꓠꓴ ꓡ ꓐꓯ ꓠꓬꓲ ꓮ-ꓐ-ꓡ-ꓦ ꓞꓳ ꓐꓳ ꓒ ꓓꓻ ꓟ ꓙꓱꓽ ꓤ ꓥ ꓤ ꓐꓯ ꓗꓴ ꓟ ꓔ ꓟꓬ ꓙꓳ꓾ ꓚꓳ ꓑꓸ ꓚꓳ ꓟ ꓡꓯ ꓟꓬ ꓙꓳ꓾ ꓪꓴꓽ ꓤ ꓟꓵꓽ ꓗꓪ ꓪꓽ ꓓꓲ ꓗꓪ ꓠꓴ ꓞꓳ ꓐꓳ ꓓꓽ ꓟ ꓬꓲ ꓔꓬ ꓟ ꓪꓴ-ꓢ ꓬꓲ ꓔꓯ ꓢꓲ ꓣꓴ ꓕꓯ ꓬꓰ ꓡꓰ ꓐꓯ ꓬꓰ ꓮ ꓡꓲ ꓮ ꓡꓲ ꓬꓰ꓿ ꓪꓴ-ꓢ ꓠꓬ ꓬꓲ ꓔꓯ ꓮ-ꓐ-ꓡ-ꓦ ꓠꓴ ꓔꓬ ꓟ ꓟꓵꓽ ꓕꓱ ꓟ ꓗꓪ ꓡꓳ ꓕꓲ ꓠꓴ ꓙꓱꓽ ꓤ ꓥ ꓤ ꓠꓴ ꓚꓳ ꓑꓸ ꓚꓳ ꓟ ꓮꓽ ꓙꓵ ꓧꓳꓽ ꓔ ꓬꓰ ꓠꓬꓲ ꓖꓳ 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 ꓮ ꓡꓯ ꓪ ꓙꓰ ꓐꓯ ꓘꓶꓸ ꓠꓽ ꓟꓵꓽ ꓗꓪ ꓙꓰ ꓠꓬꓲ ꓗꓴ ꓝꓲ ꓪꓽ ꓧꓶꓽ ꓚꓲ ꓐꓬ ꓪ ꓬꓲꓼ ꓙꓬ ꓡꓰ ꓟꓽ ꓙꓳ ꓘꓶꓸ ꓢ ꓙꓵꓽ ꓟꓽ ꓙꓰ ꓠ ꓗꓹ ꓘꓶꓸ ꓠꓽ ꓟꓵꓽ ꓐꓯ ꓟ ꓟꓲ ꓐꓬ ꓐꓰ ꓮꓽ ꓚꓵ ꓬꓲꓼ ꓙꓳ ꓡꓳ ꓐꓯ ꓟ ꓠꓬ ꓕꓲ ꓗꓹ ꓕꓲ ꓘꓴ ꓡꓰ ꓥ ꓡꓳ꓿ ꓪꓽ ꓟꓵꓽ ꓡꓰ ꓟꓬ ꓠꓬꓲ ꓘꓶꓸ ꓠꓽ ꓟꓵꓽ ꓐꓯ ꓟ ꓠꓬ ꓟꓽ ꓙꓵꓽ ꓠꓽ ꓙꓰ ꓠꓬꓲ ꓞꓳ ꓪꓰ ꓠꓯ ꓙꓰ ꓡꓯ ꓐꓯ ꓟ ꓕꓲ ꓘꓳ ꓟ ꓙꓵꓽ ꓑꓳꓸ ꓡꓯ ꓘꓳ ꓒꓴ ꓑꓳꓸ ꓞꓳ ꓦꓲ ꓠꓬꓲ ꓙꓰ ꓡꓰ ꓠꓬꓲ ꓘꓶꓸ ꓡ ꓟꓵꓽ ꓪ ꓧꓶꓽ ꓚꓲ ꓐꓬ ꓡꓰ ꓟꓸ ꓟ ꓕꓲ ꓣꓳ ꓙꓳ ꓟ ꓠꓬ ꓙꓱ-ꓣꓴ-ꓢ-ꓡꓱ ꓠꓴ ꓟꓳꓻ ꓟꓳꓻ ꓢꓰꓽ ꓠꓬꓲ ꓕꓱ ꓡꓳ ꓠꓬ ꓮ ꓐꓶ ꓢꓲ ꓠꓯ ꓡꓰ ꓠꓲꓹ ꓛꓵꓽ ꓛꓵꓽ ꓗꓷ ꓢꓲ ꓒꓽ ꓬꓰ-ꓢꓴ ꓢꓲ ꓫꓬ ꓕꓳ ꓪ ꓓꓯ ꓟ ꓢꓲ ꓠꓯ ꓪꓽ ꓚꓲ ꓪ ꓙꓳ ꓐꓯ ꓟ ꓕꓲ ꓟ ꓢꓲ ꓠꓯ ꓥ ꓠꓹ ꓐꓯ ꓢꓲ ꓠꓯ ꓟꓴ ꓙꓳ ꓧꓶꓽ ꓚꓲ ꓐꓬ ꓡꓰ ꓚꓳ ꓡꓳ ꓡꓳ ꓧꓶꓽ ꓚꓲ ꓐꓬ ꓡꓰ ꓕꓲ ꓫꓵꓽ ꓟꓵꓽ ꓪ ꓮ-ꓐ-ꓡ-ꓦ ꓡꓯ ꓙꓲ ꓝꓲ ꓡꓯ ꓮ ꓡꓲ ꓗꓹ ꓠꓬꓲ ꓥꓪ ꓠꓴ ꓔꓯ ꓢꓲ ꓖꓳ ꓖꓳ ꓡꓱ ꓠꓬꓲ ꓠꓴ ꓥꓪ ꓐꓯ ꓘꓶ ꓠꓹ ꓠꓹ ꓗꓹ ꓥꓳ ꓓꓳ ꓬꓲ ꓐ ꓡ ꓟ ꓗꓪ ꓐꓯ ꓫꓵꓸ ꓬꓰ ꓟ ꓠꓹ ꓓꓳ ꓕꓲ ꓙꓰ ꓮ ꓡꓲ ꓙꓬ ꓐꓯ ꓕꓲ ꓟ ꓬꓲ ꓙꓬ ꓡꓰ ꓟ ꓙꓳ ꓡꓰ ꓪꓴ-ꓢ ꓡꓰ ꓐꓯ ꓠꓬ ꓡꓰ ꓙꓰ ꓠꓹ ꓔ ꓕꓲ ꓙꓰ ꓠꓬ ꓘꓶꓸ ꓠꓽ ꓟꓬ ꓜꓲꓽ ꓜꓲ ꓓꓻ ꓟ ꓓꓻ ꓙꓰ ꓙꓰ ꓪ ꓡꓰ ꓬꓲ ꓬꓲ ꓒ ꓬꓲ ꓣꓳ ꓬꓲ ꓗꓪ ꓛꓳ ꓡꓳ ꓔꓬ ꓟ ꓟ ꓛꓳ ꓬꓲ ꓐ ꓡꓳ ꓡꓯ ꓢ ꓙꓵ ꓟꓬ ꓡꓰ ꓠꓬꓲ ꓚꓱꓹ ꓬꓲ ꓠꓴ ꓟꓳ ꓟ ꓥ ꓪ ꓙꓰ ꓛꓲ ꓣꓳ ꓐꓯ ꓕꓯ ꓠꓬ ꓙꓱꓽ ꓤ ꓡꓯ ꓬꓲ ꓙꓬ ꓖꓶ ꓓꓳ ꓐꓰ ꓬꓲ ꓝꓴꓸ ꓘꓴ ꓕꓲ ꓟ ꓟꓳꓻ ꓡꓰ ꓐꓯ ꓚꓵꓹ ꓔꓬ ꓐꓯ ꓖꓪ ꓡꓳ ꓡꓯ꓿ ꓥꓪ ꓠꓴꓽ ꓒꓵꓽ ꓒ ꓓꓵꓽ ꓔ ꓟ ꓬꓲ ꓜꓴ ꓘꓴ ꓠꓴ ꓫꓵꓽ ꓪ ꓡ ꓐꓯ ꓠꓬꓲ ꓖꓼ ꓬꓲ ꓪꓽ ꓮ ꓡꓲ ꓪꓰ ꓕꓯ ꓟ ꓠꓽ ꓗꓪ ꓖꓼ ꓠꓬꓲ ꓖꓼ ꓠꓬꓲ ꓓꓳ ꓓꓳ ꓬꓲ ꓙꓲ ꓟꓵ ꓛꓲ ꓬꓰ꓿ ꓬꓲ ꓢꓲ ꓟ ꓡꓯ ꓡꓯ ꓩ-ꓣꓳ ꓪ ꓔꓲ ꓡꓰ ꓡꓯꓼ ꓙꓱ ꓖꓶ ꓠ ꓗꓷ ꓡ ꓟ ꓥ ꓡ꓿ ꓕꓱ ꓟ ꓥꓪ ꓠꓬꓲ ꓟ ꓥ ꓐꓯ ꓐꓯ ꓡꓯ ꓬꓲ ꓢꓲ ꓟ ꓐꓯ ꓟ ꓑꓶꓸ ꓠꓬꓲ ꓡꓯꓼ ꓙꓱ ꓖꓳ ꓡꓱ ꓪꓴ-ꓢ ꓡꓰ ꓟ ꓕꓲ ꓜꓲ ꓠꓬꓲ ꓥꓪ ꓡ ꓮ ꓡꓲ ꓟ ꓟ ꓡꓯ ꓐꓯ ꓒꓬꓹ ꓠꓯꓸ ꓓꓻ ꓟ ꓔꓴ ꓪꓴ ꓐꓯ ꓡꓯ ꓡꓳ ꓟꓲ ꓥꓪ ꓐꓯ ꓟ ꓖꓳ ꓐꓰ ꓛꓱꓼ ꓡ ꓜꓲ ꓕꓲ ꓕꓲ ꓟ ꓮꓽ ꓙꓵ ꓠꓬ ꓬꓲ ꓑ ꓫꓬꓼ ꓔꓯ ꓧꓳꓽ ꓢꓴ ꓒꓵꓽ ꓡ ꓠꓹ ꓟ ꓐꓱ ꓶ ꓪꓴ-ꓢ ꓐꓯ ꓘꓶ ꓔꓯ ꓮ ꓡꓲ ꓥ ꓟꓲ ꓡꓳ ꓟꓲ ꓥꓪ ꓐꓯ ꓔꓯ ꓔꓱꓹ ꓟꓲ ꓔꓯ ꓠꓹ ꓕꓳ ꓠꓯꓸ ꓡꓴ ꓡꓯꓼ ꓠꓹ ꓡꓯꓼ ꓡꓴ ꓒꓲꓸ ꓬꓰ ꓟꓰ ꓐꓯ ꓟ ꓕꓲ ꓟ ꓥꓪ ꓫꓵ ꓠꓴ ꓮ ꓐ ꓐꓴ ꓮ ꓐ ꓠꓬꓲ ꓖꓪ ꓔꓬ ꓐꓯ ꓠꓴ ꓮ ꓕꓯ ꓟꓬ ꓮ ꓕꓯ ꓗꓹ ꓘꓳ ꓘꓪ ꓡꓯ ꓘꓳ ꓘꓳ ꓕꓽ ꓬꓲ ꓔꓬ ꓥ꓿ ꓪꓴ-ꓢ ꓡꓰ ꓮ ꓡꓲ ꓗꓴ ꓮ ꓡꓲ ꓙꓰ ꓠ ꓔ ꓡꓳ꓿ ꓢ ꓫꓵ ꓟ ꓥ ꓡꓳ꓿ ꓢꓯꓼ ꓕꓵꓼ ꓠ ꓗꓹ ꓠꓬꓲ꓾ ꓜꓲꓽ ꓘꓴ ꓠ ꓗꓹ ꓠꓬꓲ꓾ ꓠꓲꓹ ꓟ ꓫꓵ ꓠ ꓗꓹ ꓠꓬꓲ ꓥꓳ꓿ ꓬ-ꓗꓴ꓾ ꓬ-ꓗꓴ ꓠꓬ ꓡꓴ ꓡꓰ꓾ ꓡꓲ ꓢꓴ ꓥꓳ ꓐꓯ ꓥ꓾ ꓬ-ꓗꓴ ꓠꓬ ꓡꓴ ꓡꓰ ꓡꓯ ꓡꓯ ꓐꓯ ꓥꓳ꓿ ꓞꓳ ꓕꓲ ꓟ ꓥ ꓠꓬꓲ ꓧꓪ ꓙꓽ ꓢ꓿ ꓞꓳ ꓕꓯ꓾ ꓞꓳ ꓕꓯ ꓡꓰ ꓟ ꓥ꓿ ꓮ ꓡꓲ ꓐꓯ꓾ ꓗꓴ ꓣꓱ ꓟꓽ ꓠꓷꓹ ꓟꓲ ꓐꓯ ꓗꓴ ꓠꓬ ꓠꓲꓹ ꓟ ꓟꓲ ꓬꓲ ꓫꓵꓽ ꓬꓲ ꓙꓲ ꓒꓴ ꓗꓴ ꓫꓵꓽ꓿ ꓖꓳ ꓡꓱ ꓟꓲ ꓪꓴ-ꓢ ꓡꓰ ꓬꓲ ꓔꓯ ꓢꓲ ꓕꓲ ꓠꓬꓲ ꓗꓪ ꓬꓲ ꓟꓹ ꓟ ꓡꓯ ꓖꓳ ꓪ ꓬꓲ ꓔꓬ ꓓ꓿ ꓔꓯ ꓟ ꓓꓳ ꓟꓲ ꓙꓰ ꓠꓴ ꓬꓲ ꓠꓯ ꓫꓵꓽ ꓡ ꓥꓳ꓿ ꓖ ꓩꓴ ꓖꓳ ꓖꓳ ꓧꓶꓽ ꓚꓲ ꓐꓬ ꓟꓵ ꓪ ꓡꓲ ꓛꓲ ꓐꓯ ꓟ ꓠꓽ ꓧꓶꓽ ꓚꓲ ꓐꓬ ꓟꓵ ꓡꓰ ꓥ ꓡꓳ꓿ ꓔꓷꓹ ꓙꓳ ꓠꓽ ꓙꓳ ꓬꓰ ꓬꓰ ꓟ ꓬꓰ ꓖ ꓫꓵꓽ ꓫꓵꓽ ꓡ ꓟ ꓠꓬ ꓬꓰ ꓟ ꓖꓳ ꓘꓶꓽ ꓛꓲ ꓟꓽ ꓓ ꓡ ꓖꓳ ꓠꓬ ꓔꓷꓹ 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 ꓠꓬ ꓮ ꓡꓲ ꓗꓷ ꓡꓰ ꓠꓲꓹ ꓟ ꓘꓶꓸ ꓫꓸ ꓔꓬ ꓕꓯ ꓢ ꓘꓪ ꓟꓲ ꓬꓲ ꓔ ꓕꓯ ꓪꓴ-ꓢ ꓠꓬ ꓬꓲ ꓔꓯ ꓮꓸ ꓫꓵ ꓬꓲ ꓟꓬ ꓖꓶ ꓡꓳ ꓐꓯ꓿ ꓟꓴꓽ ꓗꓪ ꓖꓴ ꓙꓱ ꓟꓳꓸ ꓖꓶ ꓪꓴ-ꓢ ꓕꓲ ꓟ ꓠꓬ ꓮꓸ ꓫꓵ ꓥ ꓐꓯ ꓠꓬ ꓪꓴ-ꓢ ꓠꓬ ꓠꓴ ꓔꓯ ꓥꓪ ꓢꓲ ꓖꓳ꓿ ꓖꓳ ꓡꓱ ꓠꓴ ꓥ ꓡꓯ ꓙꓰ ꓥꓪ ꓠꓴ ꓐꓰ ꓕꓲ ꓡꓯ ꓔꓬ ꓥ ꓙꓳ꓿ ꓥꓪ ꓡꓯ ꓦ ꓡꓱ ꓐꓳ ꓐꓯ ꓫꓵ꓿ ꓠꓴ ꓕꓽ ꓛꓲ ꓕꓽ ꓙꓳ ꓐꓯ ꓫꓵ꓿ ꓥꓪ ꓠꓬ ꓢ ꓘꓪ ꓟꓲ ꓕꓯ ꓕꓲ ꓠꓽ ꓢꓲꓽ ꓫꓬ ꓕꓲ ꓪꓽ ꓠꓬꓲ ꓙꓳ꓿ ꓢ ꓘꓪ ꓟꓲ ꓕꓯ ꓪꓴ-ꓢ ꓟ ꓟꓴꓽ ꓗꓪ ꓝꓲ ꓓꓴ ꓐꓬꓱꓽ ꓬꓲ ꓡ ꓫꓵ ꓠꓬꓲ ꓟꓴꓽ ꓗꓪ ꓝꓲ ꓓꓴ ꓕꓲ ꓣꓳ ꓫꓱ ꓫꓱ ꓬꓲ ꓠꓬꓲ ꓬ-ꓗꓴ ꓡꓯ ꓮ ꓡꓲ ꓬꓲ ꓡꓳ ꓐꓯ꓿ ꓶꓸ ꓡꓯ ꓘꓳ ꓡ ꓡꓳ꓿ ꓠꓽ ꓐꓹ ꓕꓲ ꓕꓲ ꓡꓳ ꓡꓯ ꓘꓳ ꓟ ꓫꓵꓽ ꓥ ꓟ ꓢꓲ ꓮ ꓡꓲ ꓫꓵꓽ ꓥ ꓟ ꓢꓲ ꓶꓸ ꓡꓯ ꓘꓳ ꓡ꓿ ꓕꓲ ꓦꓲ ꓮ ꓡꓲ ꓮ ꓟꓬ ꓧꓪ ꓶꓸ ꓬ-ꓗꓴ ꓡꓰ ꓧꓪ ꓙꓳ ꓮ ꓟꓬ ꓧꓪ ꓡꓰ ꓖꓳ ꓕꓯ ꓥꓪ ꓤ ꓠꓱ ꓤ ꓕꓯ ꓕꓲ ꓕꓳ ꓛꓲ ꓥꓪ ꓡꓯ ꓟꓸ ꓖꓶ ꓡꓯ ꓗꓪ ꓤ ꓠꓱ ꓤ ꓕꓯ ꓑꓳ ꓟ ꓐꓰ ꓮ ꓪꓴꓽ ꓞꓲ ꓫꓬ ꓕꓳ ꓕꓲ ꓟ ꓕꓲ ꓞꓲ ꓟ ꓠꓬ ꓟ ꓙꓳ ꓪꓰ ꓬꓰ ꓗꓪ ꓟ ꓪꓴ-ꓢ ꓟ ꓬꓰ ꓗꓪ ꓡꓯ ꓡꓰ ꓧꓶ ꓟ ꓧꓪ ꓶ ꓟ ꓘꓴ ꓢꓴ ꓧꓪ ꓟ ꓘꓴ ꓢꓴ ꓪꓰ ꓠꓬꓲ ꓥꓪ ꓠꓲ ꓟ ꓮ ꓘꓶ ꓟ ꓗ ꓛꓲ ꓪ ꓖꓳ ꓟ ꓬꓲ ꓢ ꓘꓶ ꓠꓯ ꓡꓳ ꓬꓰ ꓠꓬꓲ ꓐꓳ ꓬ-ꓗꓴ ꓔꓯ ꓬꓲ ꓠꓲꓹ ꓟ ꓣꓳ ꓔꓯ ꓠꓴ ꓫꓬꓼ ꓙꓳ ꓒ ꓥ꓾ ꓠꓴ ꓫꓬꓼ ꓙꓳ ꓥ ꓐꓯ ꓢꓷꓸ ꓡꓰ ꓝꓲ ꓠꓹ ꓟ ꓐꓱ ꓶ ꓪꓴ-ꓢ ꓠꓬ ꓬꓲ ꓔꓯ ꓡꓶꓸ ꓶꓸ ꓟꓽ ꓧꓪ ꓗꓴ ꓗꓶꓸ ꓢꓯꓼ ꓖꓶ ꓔꓬ ꓟ ꓬꓲ ꓢꓲ ꓥ ꓫꓵ ꓥꓳ꓿ ꓠꓴ ꓮ ꓠꓴ ꓪꓴꓸ ꓔꓯ ꓢꓯꓼ ꓖꓶ ꓗꓴꓸ ꓠ ꓔ ꓠꓬꓲ ꓥ꓿ ꓮ ꓔꓯ ꓐꓯ ꓗꓷ ꓮ ꓟ ꓐꓯ ꓮ ꓐꓯ ꓟ ꓧꓪ ꓠꓴ ꓟ ꓞꓹ ꓫꓬꓹ ꓗꓷ꓿ ꓮ ꓟ ꓔꓯ ꓟ ꓠꓯꓸ ꓔꓯ ꓟ ꓕꓲ ꓗꓹ ꓧꓪ ꓡꓰ ꓝꓲ ꓟꓴ ꓬꓲ ꓜꓳꓽ ꓐꓯ ꓧꓪ ꓡꓰ ꓝꓲ ꓟꓴ ꓟ ꓥ꓿ ꓠꓴ ꓮ ꓐ ꓬꓲ ꓢꓲ ꓐꓴ ꓕꓲ ꓗꓹ ꓕꓲ ꓪꓽ ꓟ ꓦꓲ ꓢꓲ ꓟ ꓐꓴ ꓔꓯ ꓟꓲ ꓧꓪ ꓡꓰ ꓝꓲ ꓟꓴ ꓮ ꓕꓯ ꓟꓲ ꓠꓴ ꓧꓪ ꓡꓰ ꓠꓹ ꓟ ꓬꓲ ꓕꓽ ꓬꓲ ꓟ ꓪꓴ-ꓢ ꓡꓰ ꓠꓬꓲ ꓬꓰ-ꓗꓴ ꓡꓯ ꓧꓪ ꓡꓰ ꓝꓲ ꓡꓳ ꓖꓪ꓿ ꓥ ꓟ ꓥ ꓬꓰ ꓠꓬꓲ ꓪꓴ꓿ ꓚꓬꓴ ꓚꓬꓹ ꓟ ꓬꓰ-ꓗꓴ ꓠꓬ ꓬꓲ ꓔꓯ ꓫꓬꓼ ꓙꓳ ꓡꓳ ꓐꓯ ꓟ ꓬꓲ ꓧꓪ ꓛꓲ ꓡ ꓠꓹ ꓟ ꓐꓱ ꓪꓴ-ꓢ ꓠꓬ ꓬꓲ ꓐꓰ ꓕꓲ ꓦꓬꓼ ꓡꓱ ꓶ ꓖꓳ ꓡꓱ ꓥ ꓟꓲ ꓬꓰ-ꓗꓴ ꓫꓬꓼ ꓙꓳ ꓟ ꓡꓯ ꓦ ꓡꓱ ꓐꓳ ꓓ ꓠꓽ ꓐꓯ ꓟꓲ ꓕꓯ ꓟ ꓟꓲ ꓕꓯ ꓫꓬꓼ ꓡ ꓐꓯ ꓬꓰ-ꓗꓴ ꓟ ꓔꓲ ꓶ ꓧꓪ ꓡꓰ ꓟꓲ ꓕꓯ ꓫꓬꓼ ꓡ ꓐꓯ ꓬꓰ ꓪꓴ-ꓢ ꓖꓳ ꓣꓳ ꓟ ꓬꓲ ꓡꓯ ꓡꓰ ꓬꓰ ꓒꓲ ꓫꓵ ꓪ ꓕꓲ ꓕꓶꓻ ꓓꓶꓽ ꓩꓴ ꓖꓶ ꓟ ꓒꓲ ꓫꓵ ꓪ ꓕꓲ ꓕꓶꓻ ꓫꓱ ꓡꓳ ꓐꓯ ꓫꓵ꓿ ꓕꓲ ꓕꓶꓻ ꓫꓱ ꓥ ꓛꓲ ꓒꓯꓹ ꓟ ꓔ ꓑꓰ ꓔ ꓑꓰ ꓢꓴ ꓡꓰ ꓪꓴ ꓠꓴ ꓫꓬꓼ ꓘꓶ ꓙꓳ ꓟꓲ ꓕꓽ ꓦ ꓡꓱ ꓐꓳ ꓠꓴ ꓕꓲ ꓣꓳ ꓡꓱ ꓔ ꓑꓰ ꓔ ꓑꓰ ꓬꓰ-ꓗꓴ ꓟ ꓔ ꓑꓰ ꓒ ꓡꓯ ꓛꓲ ꓘꓳ ꓒ ꓗꓪ ꓠꓬꓲ ꓕꓲ ꓗ ꓥꓪ ꓢꓲ ꓛꓱ ꓬꓰ ꓖꓶ ꓙꓳ ꓠꓬꓲ ꓛꓲ ꓐꓯ ꓮ ꓘꓶ ꓔꓳ ꓟ ꓠꓽ ꓖꓶ ꓥꓪ ꓬꓰ-ꓗꓴ ꓘꓶ ꓡꓰ ꓪꓴ ꓠꓲꓹ ꓘꓪ ꓫꓵ ꓔꓯ ꓡꓯ ꓗꓷ ꓪꓴ-ꓢ ꓔꓯ ꓦ ꓡꓱ ꓐꓳ ꓠꓹ ꓟ ꓐꓱ ꓛꓲ ꓒꓯꓹ ꓫꓱ ꓠꓬꓲ ꓡꓯ ꓞꓲ ꓢꓳ ꓗꓷ ꓡꓰ ꓙꓳ ꓕꓲ ꓟꓳ-ꓫꓲ ꓟ ꓥ꓾ ꓮ-ꓐ-ꓡ-ꓦ ꓬꓲ ꓫꓬꓼ ꓮ ꓘꓶ ꓙꓳ ꓥ ꓟꓲ ꓬꓲ ꓪꓴ-ꓢ ꓔꓯ ꓠꓽ ꓡꓳ ꓢꓴ ꓗꓷ ꓡꓰ ꓙꓳ ꓐꓳ ꓠꓬ ꓙꓳ ꓥ ꓟꓲ ꓪꓴ-ꓢ ꓔꓯ ꓠꓽ ꓡꓳ ꓗꓷ ꓡꓰ ꓙꓳ ꓠꓬꓲ ꓟꓲ ꓣꓳ ꓟꓲ ꓠꓯ ꓕꓯ ꓢꓲ ꓪ ꓣꓳ ꓡꓲ ꓢꓴ ꓐꓴ ꓗꓳ ꓡꓳ ꓥ ꓡꓰ ꓥ ꓟꓲ ꓞꓳ ꓐꓳ ꓐꓯ ꓟꓲ ꓪꓴ-ꓢ ꓔꓯ ꓠꓽ ꓡꓳ ꓢꓴ ꓮ ꓘꓶ ꓠꓲꓹ ꓡꓯ ꓒꓴ ꓮ ꓘꓶ ꓙꓳ ꓡꓯ ꓮ ꓘꓶ ꓪꓴ-ꓢ ꓡꓯ ꓟꓽ ꓦ ꓡꓱ ꓐꓳ ꓕꓲ ꓗꓷ ꓡꓰ ꓗꓪ ꓠꓽ ꓘꓶ ꓤ ꓟꓳ ꓥ ꓒꓴ ꓮ ꓘꓶ ꓧꓪ ꓔꓬ ꓡ ꓔꓳ ꓟ ꓥꓳ ꓕꓲ ꓣꓳ ꓕꓲ ꓣꓳ ꓒꓴ ꓧꓪ ꓔꓬ ꓒꓴ ꓙꓳ ꓡꓰ ꓪꓴ-ꓢ ꓡꓯ ꓟꓽ ꓦ ꓡꓱ ꓐꓳ ꓕꓽ ꓬꓰ ꓥ꓿ ꓪꓴ-ꓢ ꓟꓲꓽ ꓟꓽ ꓒꓵꓽ ꓡ ꓡꓳ꓿ ꓪꓴ-ꓢ ꓠꓽ ꓠꓴ ꓔꓯ ꓟꓽ ꓡꓳ ꓖꓶ ꓠꓬꓲ ꓮꓽ ꓢꓳꓸ ꓥꓪ ꓐꓯˍ ꓟ ꓡꓰ ꓥꓳ ꓠꓬ ꓤꓲ ꓪꓴꓽ ꓤ ꓠ ꓗꓸ ꓠꓬꓲ ꓠꓯꓼ ꓠꓯꓼ ꓔꓴ ꓟꓽ ꓘꓴ ꓠꓬꓲ ꓪꓽ ꓘꓴ ꓠꓬꓲ ꓗꓸ ꓠꓯꓸ ꓛꓲ ꓠꓽ ꓥꓪ ꓠꓯꓸ ꓖꓽ ꓖꓶ ꓡꓯ ꓕꓽ ꓐꓯˍ ꓠꓴ ꓟꓽ ꓪꓴ-ꓢ ꓠꓯꓸ ꓠꓲꓹ ꓟꓽ ꓟꓽ ꓒꓴ ꓠꓴ ꓙꓲ ꓪꓴꓽˍ ꓬꓰ ꓟꓽ ꓠ ꓗꓷ ꓡꓰ ꓡꓳ ꓠꓬꓲ ꓪꓴ-ꓢ ꓔꓯ ꓓꓽ ꓪꓴ ꓡꓯ ꓟꓽ ꓥ꓿ ꓒꓴ ꓟꓬ ꓙꓳ ꓪꓴ-ꓢ ꓔꓯ ꓓꓽ ꓪꓴ ꓕꓲ ꓟ ꓬꓳ ꓚꓰꓼ ꓓꓰ ꓡ ꓟ ꓕꓲ ꓛꓳ ꓬ-ꓗꓴ ꓔ ꓑꓲ ꓔ ꓑꓲ ꓡꓰ ꓗꓸ ꓠꓯꓸ ꓬꓲ ꓡꓯ ꓮ ꓡꓲ ꓐꓰ ꓐꓯ ꓬ-ꓗꓴ ꓟꓽ ꓟꓬꓱ ꓮ ꓡꓲ ꓐꓰ ꓟꓬꓱ ꓐꓯ ꓬꓲ ꓟꓬꓱ ꓔꓯ ꓬꓲ-ꓢꓷ-ꓡꓰ ꓐꓰ ꓟꓬꓱ ꓩꓴ ꓖꓶ ꓠꓬꓲ ꓡꓰ ꓥ ꓔ ꓑꓲ ꓔ ꓑꓲ ꓪꓴ-ꓢ ꓬꓲ ꓝꓲ ꓓꓴ ꓥ ꓒꓵꓽ ꓒ ꓠꓬꓲ ꓖꓪ ꓙꓳ ꓕꓱ ꓟꓳ-ꓫꓲ ꓪ ꓔꓲ ꓤ ꓬꓲ ꓔꓯ ꓕꓯ ꓬꓲ ꓔꓯ ꓑ ꓫꓬꓼ ꓔꓯ ꓧꓳꓹ ꓟꓴ ꓠꓹ ꓟ ꓐꓱ ꓬꓲ ꓔꓯ ꓟꓽ ꓝꓲ ꓡꓯ꓿ ꓪ ꓔꓲ ꓤ ꓬꓲ ꓔꓯ ꓕꓯ ꓬꓲ ꓟꓯꓼ ꓡ ꓬꓲ ꓣꓳ ꓮ ꓘꓶ ꓟꓬꓱ ꓠꓬꓲ ꓧꓳꓹ ꓙ ꓖꓴ ꓙꓲ ꓒ ꓡ ꓖꓴ ꓡꓰ ꓥ ꓟꓲ ꓪ ꓔꓲ ꓤ ꓟꓽ ꓬꓰ ꓬꓰ ꓠꓴ ꓡꓲ ꓛꓲ ꓪ ꓖꓼ ꓩꓴ ꓖꓶ ꓢꓲ ꓠꓬꓲ ꓮ ꓣꓳ ꓡꓳ ꓒ ꓡꓲ ꓞꓲ ꓘꓳꓼ ꓛꓲ ꓬꓰ ꓖꓶ ꓠꓬ ꓫꓵ ꓠꓽ ꓮ ꓣꓳ ꓕꓲ ꓛꓱꓽ ꓠꓱ ꓕꓲ ꓠꓱ ꓟ ꓥ ꓠꓲ ꓒꓳꓹ ꓠꓲ ꓙꓬ ꓕꓲ ꓡꓰ ꓫꓵꓽ ꓪ ꓔꓯ ꓥꓪ ꓠꓬ ꓫꓵ ꓟꓽ ꓓ ꓐꓷ ꓐꓯ ꓟ ꓗꓪ ꓛꓲ ꓕꓯ ꓠꓬꓲ ꓪꓴ-ꓢ ꓠꓬ ꓬꓲ ꓡꓯ ꓘꓳ ꓡꓯ ꓡꓯ ꓟꓳ-ꓫꓲ ꓥꓪ ꓫꓵ ꓟꓽ ꓓ ꓟ ꓪꓴ-ꓢ ꓥꓪ ꓡꓰ ꓬꓰ ꓖꓳ ꓑ ꓫꓬꓼ ꓖꓳ ꓧꓳꓽ ꓟ ꓬꓲ ꓥꓪ ꓡꓯ ꓫꓵ ꓡ ꓟ ꓙꓳ ꓥꓪ ꓕ ꓛꓲ ꓐꓬ ꓡꓲ ꓞꓲ ꓘꓳꓼ ꓕꓲ ꓘꓶ ꓛꓲ ꓔꓬ ꓟ ꓬꓲ ꓡꓯ ꓬꓲ ꓧꓳꓹ ꓟ ꓥꓪ ꓡꓰ ꓬꓰ ꓐ ꓡ ꓮ ꓡꓲ ꓐꓯ ꓪꓴ-ꓢ ꓐꓰ ꓬꓰ ꓮ ꓕꓱ ꓠꓴ ꓡꓯꓼ ꓒꓯꓹ ꓟ ꓮ ꓡꓲ ꓬꓰ ꓐꓯ ꓟꓴꓽ ꓗꓪ ꓡꓯꓼ ꓠꓬꓲ ꓖꓴ ꓐꓯ ꓟꓽ ꓐꓯ ꓟ ꓮ ꓕꓱ ꓠꓴ ꓐꓱ ꓞꓶ ꓒꓲ-ꓫꓬ ꓪ ꓕꓱ ꓡꓱ ꓖꓴ ꓩꓴ ꓶ ꓣꓳ ꓮ ꓖꓴ ꓩꓴ ꓶ ꓮ ꓟꓶ ꓛꓲ ꓓꓳ ꓡ ꓕꓯ ꓕꓱ ꓡꓱ ꓛꓲ ꓓꓳ ꓡ ꓡꓰ ꓗꓷ ꓡꓳ꓿ ꓔ ꓟꓽ ꓩꓴ ꓓꓰ ꓠꓬꓲ ꓠꓽ ꓜꓽ ꓜꓽ ꓠꓬꓲ ꓛꓬ ꓡꓯꓽ ꓡꓯ ꓬꓲ ꓠꓲꓹ ꓒꓴ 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 ꓙꓬ ꓡꓯꓽ ꓡꓯ ꓡꓰ ꓗꓷ ꓡꓳ꓿ ꓮ ꓡꓳ ꓠꓲꓹ ꓒꓴ ꓒꓴ ꓡꓰ ꓗꓷ ꓡꓳ꓿ ꓗꓷ ꓞꓲ ꓕꓲ ꓪꓽ ꓖꓴ ꓩꓴ ꓶ ꓞꓲ ꓕꓲ ꓪꓽ ꓖꓴ ꓩꓴ ꓶ ꓮ ꓟꓶ ꓛꓲ ꓓꓳ ꓡ ꓧꓶꓸ ꓕꓯ ꓟ ꓡꓯ ꓗꓷ ꓡꓳ꓿ ꓕꓲ ꓠꓴ ꓟꓽ ꓐ ꓡ ꓥꓪ ꓐ ꓡ ꓢꓴ ꓥ ꓥꓪ ꓐꓯ ꓘꓶ ꓠ ꓠꓹ ꓐꓯ ꓢꓲ ꓠꓬꓲ ꓟꓲ ꓠꓴ ꓤ ꓠꓬꓲ ꓙꓲ ꓓꓳ ꓙꓲ ꓓꓳ ꓠꓬꓲ ꓬꓲ ꓠꓬꓲ ꓠꓴ ꓪꓴ-ꓢ ꓐ ꓡ ꓡꓳ ꓐꓯ ꓠꓴ ꓙꓲ ꓠꓹ ꓔ꓿ ꓪꓴ-ꓢ ꓠꓬ ꓢꓲ ꓪꓽ ꓡꓰ ꓐꓯ ꓬꓲ ꓓꓳ ꓮ ꓠꓬꓲ ꓠꓴ ꓙ ꓥꓳ ꓙ ꓟꓲ ꓠꓯ ꓡꓳ ꓩꓴ ꓠꓬꓲ ꓐꓯ ꓘꓪ ꓕ ꓡ ꓙꓳ ꓡꓳ ꓩꓴ ꓠꓬꓲ ꓮ ꓡꓲ ꓒꓲ ꓪ ꓩꓴ ꓒꓲ ꓬꓰ ꓖꓳ ꓡꓳ ꓖꓳ ꓡꓳ ꓔꓯ ꓮ ꓕꓲ ꓬꓲ ꓟꓶ ꓛꓲ ꓠꓬꓲ ꓕꓲ ꓡꓰ ꓣꓴ ꓠꓬꓲ ꓬꓲ ꓟꓶ ꓛꓲ ꓐꓯ ꓠꓬ ꓙ ꓖꓳ ꓘꓶ ꓠꓴ ꓟꓽ ꓐ ꓡ ꓟꓲ ꓥꓪ ꓐ ꓡ ꓥ꓿ ꓪꓴ-ꓢ ꓐ ꓡ ꓟ ꓔꓯ ꓟꓸ ꓖꓶ ꓫꓵ꓿ ꓖꓳ ꓠꓬꓲ ꓞꓳ ꓤ ꓐ ꓡ ꓟ ꓔꓯ ꓛꓳ ꓟ ꓧꓳꓹ ꓟꓴ ꓢꓴ ꓮ ꓐ ꓪꓴ ꓕ ꓬꓲ ꓥꓪ ꓠꓴ ꓐ ꓡ ꓟ ꓑꓶꓽ ꓢꓲ ꓠꓬ ꓙꓳ ꓥꓳ ꓖꓳ ꓡꓱ ꓟꓲ ꓠꓴ ꓑꓶꓽ ꓢꓲ ꓔꓯ ꓡꓰ ꓕꓽ ꓦ ꓡꓱ ꓐꓳ꓿ ꓮ ꓟ ꓔꓯ ꓦ ꓡꓱ ꓐꓳ꓿ ꓠꓴ ꓔꓯ ꓧꓳꓽ ꓢꓴ ꓙꓲ-ꓢꓴ ꓕꓲ ꓖꓳ ꓖꓳ ꓕꓲ ꓣꓳ ꓔꓬ ꓡꓳ꓿ ꓖꓳ ꓟ ꓔꓯ ꓦ ꓡꓱ ꓐꓳ ꓫꓵ꓿ ꓟꓳ-ꓫꓲ ꓟ ꓙꓲ ꓟꓬ ꓡꓯ ꓟꓳ ꓡꓲ ꓡꓯ ꓕꓲ ꓟ ꓙꓲ ꓟꓬ ꓟ ꓠꓬ ꓞꓹ ꓟ ꓘꓳ ꓣꓳ ꓡꓯ꓿ ꓪꓴ-ꓢ ꓥꓪ ꓟ ꓮ ꓫꓵ ꓢ ꓕꓲ ꓟ ꓗꓴ ꓡꓯ ꓐꓯ꓿ ꓠꓴ ꓢ ꓕꓲ ꓗꓴ ꓟ ꓞꓲ ꓕꓲ ꓠꓴ ꓬꓲ ꓮ ꓡꓲ ꓐꓯ꓿ ꓮ ꓣꓱ ꓥꓪ ꓠꓴ ꓔꓯ ꓢꓲ ꓖꓶ ꓠꓬꓲ ꓠꓴ ꓣꓱ ꓮ ꓡ ꓕꓲ ꓗꓴ ꓬꓲ ꓔꓯ ꓘꓳ ꓢ ꓕꓲ ꓞꓲ ꓐꓯ ꓫꓵ꓿ ꓥ ꓓꓵꓽ ꓙ ꓠꓬꓲ ꓦꓲ ꓬꓰ ꓠꓬꓲ ꓪꓴ꓿ ꓖꓳ ꓡꓱ ꓟꓳ-ꓫꓲ ꓕ ꓕꓽ ꓞꓲ ꓕꓲ ꓪꓺꓼ ꓐꓰ ꓮ ꓡꓲ ꓡꓯꓸ ꓝꓲ ꓟꓴ ꓖ ꓟꓽ ꓥ ꓟꓽ ꓓ꓿ ꓢ ꓡꓲ ꓢ ꓕꓲ ꓗꓴ ꓕꓲ ꓗ ꓕꓲ ꓣꓳ ꓙꓳ ꓟ ꓢ ꓕꓱ ꓟ ꓠꓴ ꓮ ꓡꓳ ꓦ ꓟ ꓡꓯ ꓡꓯ ꓦꓯꓸ ꓒꓶꓽ ꓪꓴ ꓛꓲ ꓐꓯ ꓠ ꓛꓲ ꓗꓷ ꓡꓰ ꓠ ꓛꓲ ꓢ ꓕꓲ ꓗꓴ ꓢꓴ ꓙꓳ ꓡꓯ꓿ ꓦꓯꓸ ꓒꓶꓽ ꓡꓯ ꓡꓯ ꓦ ꓟ ꓪꓴ ꓐꓯ ꓗꓴ ꓢꓴ ꓙꓳ ꓡꓯ꓿ ꓬꓲ ꓒꓴ ꓡꓰ ꓬꓲ ꓠꓯ ꓐꓯ ꓗꓴ ꓢꓴ ꓙꓳ ꓡꓯ꓿ ꓕꓲ ꓘꓳ ꓟ ꓡꓯ ꓟ ꓒ ꓬꓲ ꓢꓲ ꓟꓳ ꓧꓳ ꓟꓳ ꓢꓲ ꓬꓲ ꓢꓲ ꓟꓳ ꓟ ꓥ ꓡꓯ꓿ ꓟꓳ-ꓫꓲ ꓡꓯ ꓟꓳ-ꓫꓲ ꓡꓯ꓿ ꓪꓴ-ꓢ ꓔꓯ ꓦ ꓡꓱ ꓐꓳ ꓢꓴ ꓣꓱꓽ ꓬꓯꓼ ꓔꓯ ꓠꓬ ꓮ ꓬꓲ ꓔꓯ ꓘꓴꓻ ꓬꓲ ꓢ ꓕꓲ ꓤꓶ ꓕꓲ ꓡꓲ ꓕꓲ ꓡꓰ꓿ ꓗꓴ ꓠꓬꓲ ꓬꓲꓼ ꓠꓬꓲ ꓠꓬ ꓐꓳ ꓮ ꓐ ꓪꓰ ꓟꓬ ꓡꓰ ꓫꓵ ꓡ ꓢꓴ ꓥ ꓧꓳ ꓐꓳ ꓢꓴ ꓠꓴ ꓓꓻ ꓢꓲ ꓠꓬꓲ ꓠꓴ ꓙꓳˍ ꓟ ꓠꓴ ꓑꓶꓽ ꓢꓲ ꓔꓯ ꓦ ꓡꓱ ꓐꓳˍ ꓟ ꓟꓽ ꓥ꓿ ꓪꓴ-ꓢ ꓔꓯ ꓦ ꓡꓱ ꓐꓳ ꓢꓴ ꓮ ꓐ ꓥ ꓡ ꓗ ꓞꓳ ꓐꓳ ꓒ ꓟꓲ ꓪꓴ-ꓢ ꓔꓯ ꓦ ꓡꓱ ꓐꓳ꓿ ꓞꓳ ꓢ ꓟꓲ ꓪꓴ-ꓢ ꓔꓯ ꓦ ꓡꓱ ꓐꓳ꓿ ꓞꓳ ꓢ ꓪꓴ-ꓢ ꓝꓲ ꓟ ꓕꓲ ꓣꓳ ꓙꓳˍ ꓮ ꓟ ꓥ ꓮ ꓟꓳ ꓢꓲ ꓟꓷꓽ ꓠꓷꓹ ꓝꓸ ꓒ ꓬꓲ ꓜꓲ ꓗꓪ ꓞꓳ ꓢ ꓐꓯ ꓟ ꓔꓯ ꓞꓳ ꓐꓳ ꓕꓲ ꓧꓳꓽ ꓟ ꓮ ꓘꓶ ꓛꓲ ꓠꓬꓲ ꓤꓲ ꓐꓯ ꓠꓬ ꓞꓳ ꓢ ꓕꓲ ꓣꓳ ꓟ ꓔꓯ ꓛꓲ ꓠꓬꓲ ꓕꓲ ꓙꓬ ꓐꓰ ꓑ ꓡꓯ ꓘꓳ ꓣꓳ꓿ ꓡ ꓞꓳ ꓕꓲ ꓣꓳ ꓔꓯ ꓛꓲ ꓠꓬꓲ ꓕꓲ ꓙꓬ ꓑ ꓡꓯ ꓪ ꓛꓲ ꓞꓳ ꓢ ꓐꓯ ꓔꓯ ꓠꓬꓲ ꓤꓲ ꓡꓰ ꓪꓴꓸ ꓠꓬꓲ ꓮ ꓟꓳ ꓢꓲ ꓞꓳ ꓢ ꓒ ꓟ ꓡꓯ ꓪꓴ-ꓢ ꓡꓰ ꓟ ꓡꓯ ꓟꓲ ꓞꓲ ꓟꓲ ꓢꓲ ꓠꓬꓲ ꓟꓷꓽ ꓠꓷꓹ ꓝꓸ ꓙꓽ ꓡꓳ꓿ ꓠꓴ ꓠꓬ ꓝꓴꓲ ꓙꓳ ꓥꓳ꓿ ꓠꓴ ꓞꓳ ꓢ ꓐꓯ ꓡꓯ ꓕꓲ ꓠꓬꓲ ꓤꓲ ꓡꓰ ꓐꓯ ꓟ ꓐꓯ ꓙꓳ ꓫꓵ ꓢ ꓢꓴ ꓔꓯ ꓟꓲ ꓪꓴ-ꓢ ꓣꓱꓽ꓾ ꓞꓳ ꓐꓳ ꓒ ꓔꓯ ꓟꓲ ꓪꓴ-ꓢ ꓣꓱꓽ꓾ ꓢꓷꓸ ꓠꓲꓹ ꓙꓳ ꓒ ꓔꓯ ꓟꓲ ꓣꓱꓽ꓾ ꓟꓽ ꓙꓳ ꓢꓴ ꓔꓯ ꓟꓲ ꓣꓱꓽ꓾ ꓖꓳ ꓡꓱ ꓟꓲ ꓮꓽ ꓙꓵ ꓢꓴ ꓠꓬ ꓡꓰ ꓗ ꓪꓴ-ꓢ ꓔꓯ ꓠꓽ ꓡꓳ ꓢꓴ ꓡꓰ ꓥ ꓠ ꓗꓹ꓿ ꓮ ꓟ ꓫꓵ ꓐꓴ ꓟꓲ ꓪꓴ-ꓢ ꓔꓯ ꓠꓽ ꓡꓳ ꓢꓴ꓾ ꓮ ꓐ ꓫꓵ ꓟꓲ ꓪꓴ-ꓢ ꓔꓯ ꓠꓽ ꓡꓳ ꓢꓴ꓾ ꓤ ꓠꓱ ꓤ ꓐꓴ ꓟꓲ ꓮ ꓐ ꓟ ꓐꓰ ꓪꓴ-ꓢ ꓔꓯ ꓠꓽ ꓡꓳ ꓢꓴ ꓒꓵꓽ ꓡ ꓠꓹ ꓟ ꓐꓰ ꓟꓸ ꓖꓶ ꓟ ꓕꓲ ꓟ ꓬꓳ ꓚꓰ ꓠꓬꓲ ꓟꓲ ꓮ ꓐ ꓪꓴ ꓦꓬꓼ ꓠꓬꓲ ꓗꓪ ꓥꓪ ꓮꓽ ꓙꓵ ꓢꓴ ꓔꓯ ꓪꓴ-ꓢ ꓐꓯ ꓘꓶ ꓐꓰ ꓖꓶ ꓠꓲꓹ ꓫꓵ ꓟꓬ ꓕꓯ ꓟ ꓥꓳ꓿ ꓣꓳ ꓠꓬ ꓘꓴ ꓜꓲ ꓞꓳ ꓕꓲ ꓟ ꓒꓬꓱꓼ ꓡ ꓠꓹ ꓟ ꓦꓲ ꓘꓴ ꓕꓲ ꓟ ꓡꓰ ꓕꓲ ꓟ ꓔꓯ ꓧꓳꓹ ꓟꓴ ꓢꓴ ꓥꓳ꓿ ꓪꓴꓸ ꓠꓬꓲ ꓠꓴ ꓪꓽ ꓠꓬ ꓧꓳꓹ ꓟꓴ ꓐ ꓡ ꓟ ꓮ ꓐ ꓒꓬꓱꓼ ꓡ ꓠꓹ ꓟ ꓪꓴ-ꓢ ꓐꓯ ꓘꓶ ꓪ ꓢꓯꓸ ꓔꓬ ꓢꓲ ꓙꓲ-ꓢꓴ ꓧꓳꓹ ꓟꓴ ꓟ ꓔꓯ ꓛꓳ ꓐ ꓡ ꓢꓴ ꓖꓳ ꓕꓲ ꓣꓳ ꓟ ꓠꓬ ꓧꓪ ꓡꓰ ꓥꓳ꓿ ꓟꓽ ꓛꓳ ꓐ ꓡ ꓢꓴ ꓟ ꓠꓬ ꓟꓽ ꓧꓪ ꓡꓰ ꓢꓴ ꓡꓰ ꓥꓳ꓿ ꓮ ꓟ ꓐꓴ ꓟꓲ ꓗꓴ ꓡꓰ ꓥꓳ ꓡꓯ ꓪꓴ-ꓢ ꓐꓯ ꓘꓶ ꓔꓯ ꓠꓽ ꓡꓳ ꓢꓴ ꓡꓰ ꓗꓷ ꓠꓽ ꓔ ꓪ ꓫꓵ꓿ ꓪꓴꓸ ꓠꓬ ꓮ ꓘꓶ ꓬꓰ ꓚꓬ ꓟ ꓠꓬ ꓣꓳ ꓮ ꓐ ꓫꓵ ꓐꓴ ꓪꓴꓸ ꓠꓴ ꓪꓴꓸ ꓓꓵ ꓥ ꓣꓳ꓿ ꓪꓴꓸ ꓓꓵ ꓐꓯ ꓟ ꓠꓽ ꓔꓳ ꓐꓯ ꓫꓵ ꓟ ꓥ ꓡꓳ꓿ ꓮ ꓢꓳ ꓥꓪ ꓐꓯ ꓪꓴꓸ ꓓꓵ ꓠꓬ ꓮꓽ ꓙꓵ ꓔꓯ ꓙꓵ꓿ ꓖꓳ ꓟ ꓠꓬꓲ ꓠꓴ ꓠꓬ ꓮꓽ ꓙꓵ ꓔꓯ ꓙꓵ ꓪ ꓣꓱꓽ ꓐꓯ ꓫꓵ ꓟ ꓥ ꓡꓯ꓿ ꓧꓳꓽ ꓢꓴ ꓥ꓿ ꓜ ꓖꓴ ꓧꓳꓽ ꓢꓴ ꓮꓽ ꓐ ꓐꓯˍ ꓟ ꓕꓱ ꓕꓲ ꓘꓶꓽ ꓪ ꓡꓳ꓿ ꓖꓳ ꓠꓬꓲ ꓣꓳ ꓮꓽ ꓙꓵ ꓢꓴ ꓠꓬ ꓮꓽ ꓐ ꓫꓵꓽ ꓐꓴ ꓠꓬꓲꓸ ꓟꓲ ꓣꓳ ꓔꓯ ꓮꓽ ꓘꓶꓸ ꓓꓳꓹ ꓟꓴ ꓡꓳ꓿ ꓢꓲ ꓪꓰ ꓓꓵꓽ ꓖꓶ ꓠ ꓓꓵꓽ ꓖꓶ ꓡꓯꓼ ꓫꓴ ꓖꓶ ꓠ ꓖꓶ ꓕꓱ ꓕꓲ ꓧꓳꓽ ꓟ ꓠꓬ ꓪꓴ-ꓢ ꓔꓯ ꓦ ꓡꓱ ꓐꓳ ꓢꓲ ꓪꓴ-ꓢ ꓐꓯ ꓘꓶ ꓔꓯ ꓛꓳ ꓢꓲ ꓠꓬꓲ ꓘꓴ ꓜꓲ ꓞꓳ ꓗꓪ ꓦꓲ ꓘꓴꓽ ꓗꓪ ꓧꓳꓹ ꓟꓴ ꓢꓴ ꓒꓬꓱꓼ ꓡ ꓠꓹ ꓟ ꓐꓱ ꓠꓴ ꓔꓯ ꓓꓳꓹ ꓟꓴ ꓔ ꓖꓶˍ ꓥꓳ꓿ ꓮꓽ ꓟ ꓥ ꓟꓲ ꓖꓳ ꓟ ꓔꓯ ꓓꓵꓽ ꓙ ꓧꓪꓸ ꓛꓲ ꓢꓲ ꓠꓬꓲ ꓣꓳ ꓧꓳꓹ ꓟꓴ ꓢꓴ ꓒꓬꓱꓼ ꓡ ꓠꓹ ꓟ ꓬꓳ ꓚꓬ ꓥ꓿ ꓡꓳꓹ ꓬꓰ ꓕꓲ ꓘꓶꓽ ꓧꓳꓹ ꓟꓴ ꓢꓴ ꓐꓯˍ ꓟ ꓠꓬ ꓡꓰ ꓗ ꓔꓯ ꓢꓳ ꓓꓴ ꓙꓲˍ ꓟ ꓞꓳ ꓤ ꓥ ꓡꓳ꓿ ꓥ ꓑꓬꓱ ꓓꓽ ꓡꓳ ꓡꓳ ꓥ ꓡꓳ ꓔꓴ ꓡꓳ ꓟ ꓡꓳ ꓠꓯ ꓐꓯˍ ꓟ ꓮꓽ ꓟ ꓞꓳ ꓡ ꓠꓽ ꓐꓯ ꓪꓽ ꓫꓬꓻ ꓠꓯ ꓤ ꓠꓱ ꓠꓱ ꓗꓪ ꓖꓳ ꓫꓬꓻ ꓫꓬ ꓮꓽ ꓐ ꓟ ꓣꓱꓽ ꓡꓯ ꓕꓯ ꓐꓯ ꓬꓲ ꓠꓯ ꓖꓳ ꓡꓱ ꓬꓲ ꓔꓬ ꓐꓯ ꓟꓽ ꓐꓯ ꓡ ꓠꓽ ꓐꓯ ꓟꓽ ꓐꓯ ꓡ ꓫꓵꓽ ꓟꓽ ꓙꓳ ꓐꓯ ꓡ ꓥꓳ꓿ ꓖꓳ ꓡꓱ ꓠꓬꓲ ꓣꓳ ꓠꓬ ꓔꓯ ꓢꓳ ꓓꓴ ꓒꓬꓱꓼ ꓡ ꓠꓹ ꓟ ꓦꓲ ꓘꓴꓽ ꓪ ꓧꓳꓹ ꓟꓴ ꓐ ꓡ ꓠꓹ ꓟ ꓣꓳ ꓫꓬꓹ ꓔꓱꓹ ꓠ ꓗꓹ ꓟ ꓫꓬꓹ ꓔꓱꓹ ꓗꓷ ꓢꓲ ꓠꓬꓲ ꓣꓳ ꓫꓬꓹ ꓙꓳ ꓙꓳ ꓡꓰ ꓧꓳꓹ ꓟꓴ ꓢꓴ ꓬꓰ ꓠꓹ ꓟ ꓐꓱ ꓮꓽ ꓙꓵ ꓢꓴ ꓔꓯ ꓥꓪ ꓪꓴ-ꓢ ꓐꓯ ꓘꓶ ꓗꓪ ꓐꓰ ꓬꓲꓼ ꓠꓬꓲꓸ ꓖꓶ ꓫꓵꓽ ꓟ ꓕꓱ ꓗꓪ ꓛꓲ ꓥꓳ꓿ ꓮꓽ ꓙꓵ ꓢꓴ ꓕꓯ ꓢꓴ ꓪꓴ-ꓢ ꓣꓳ ꓠꓴ ꓙꓳ ꓟ ꓟꓶ ꓝꓲ ꓐꓰ